ꓥꓪ ꓟꓳꓻ ꓒ ꓕꓯ ꓢꓲ ꓗꓪ ꓠꓽ ꓕꓲ ꓞꓲꓼ ꓪꓴꓸ ꓓꓳ ꓫꓱꓹ ꓓꓳ ꓥꓳ꓿ ꓥꓪ ꓟꓳꓻ ꓒ ꓕꓯ ꓢꓲ ꓗꓪ ꓠꓽ ꓕꓲ ꓞꓲꓼ ꓕꓲ ꓑ ꓢꓯꓼ ꓔꓬ ꓥꓳ꓿ ꓠꓬꓲꓸ ꓠꓬꓲ ꓠꓯꓼ ꓮꓸ ꓓꓲꓽ ꓢꓲ ꓡꓰ ꓗꓹ ꓛꓲˍ ꓟ ꓠꓯꓼ ꓙꓱ ꓕꓲ ꓙꓱ ꓗꓪ ꓥ ꓟꓲ ꓣꓳ ꓡꓯꓼ ꓫꓵ ꓝꓸ ꓢꓲ ꓠꓬꓲ ꓪꓴ-ꓢ ꓐꓯ ꓘꓶ ꓗꓪ ꓐꓰ ꓢꓷꓸ ꓙ ꓟꓳ ꓙ ꓠꓹ ꓟ ꓬꓲ ꓙꓵꓹ ꓕꓲ ꓘꓳ ꓣꓴ ꓠꓬꓲ ꓗꓷ ꓟ ꓑꓶꓸ ꓓꓴ ꓠꓬꓲ ꓐꓹ ꓐ ꓪꓴ-ꓢ ꓣꓱꓽ ꓞꓲ ꓔꓯ ꓫꓸ ꓟꓳ ꓐꓯ ꓖꓴ ꓟ ꓓ꓿ ꓠꓬꓲꓸ ꓠꓬꓲ ꓪꓴ-ꓢ ꓐꓯ ꓘꓶ ꓗꓪ ꓐꓰ ꓙ ꓡꓯꓽ ꓘꓳ ꓠꓹ ꓟ ꓐꓱ ꓶ ꓠꓬ ꓢꓲꓽ ꓫꓬ ꓟ ꓗ ꓫꓵ ꓐꓯˍ ꓟ ꓔꓯ ꓣꓳ ꓢꓲ ꓠꓬꓲ ꓢ ꓕꓳ ꓗꓪ ꓐꓰ ꓪꓴ-ꓢ ꓐꓯ ꓘꓶ ꓗꓪ ꓐꓰ ꓢꓷꓸ ꓙ ꓟꓳ ꓙ ꓠꓲꓹ ꓫꓵˍ ꓥ ꓥꓳ꓿ ꓝꓲ ꓓꓴ ꓕꓳ 11 ꓕꓱ 26 ꓞꓲ ꓬꓲ ꓔꓯ ꓥꓪ ꓧꓪ ꓟꓶ ꓡꓰ ꓠꓬ ꓮ ꓕꓲ ꓬꓯꓼ ꓗꓪ ꓧꓳꓽ ꓬꓲꓼ ꓡ ꓢꓲ ꓬꓲ ꓪꓽ ꓖꓳ ꓗꓪ ꓕꓲ ꓘꓳꓼ ꓚꓳ ꓡꓳ ꓘꓴ ꓜꓲ ꓞꓳ ꓐꓰ ꓜꓲꓽ ꓡꓯꓽ ꓘꓳ ꓢꓲ ꓠꓬꓲ ꓞꓳ ꓜꓴꓻ ꓓꓽ ꓟ ꓔꓯ ꓟꓸ ꓖꓶˍ ꓡꓳ꓿ ꓦ ꓡꓱ ꓢꓴ ꓐꓴ ꓔꓯ ꓙꓲ-ꓢꓴ ꓢꓲ ꓤ ꓐꓰ ꓘꓴ ꓪꓴꓸ ꓔꓴˍ ꓟ ꓠꓬ ꓮ ꓕꓲ ꓬꓯꓼ ꓗꓪ ꓥ ꓡꓳ꓿ ꓝꓲ ꓓꓴ ꓒꓳ-ꓡꓳ ꓐꓴ ꓐ-ꓠ-ꓐ ꓐꓴ ꓥꓳ ꓫꓵꓹ ꓟꓽ ꓟꓲ ꓐꓲ ꓘꓶ ꓟꓲꓽ ꓬꓰˍ ꓟ ꓗꓪ ꓐꓰ ꓮ ꓕꓲ ꓬꓯꓼ ꓗꓪ ꓢꓲ ꓒꓽ ꓬꓰ-ꓢꓴ ꓙꓲ-ꓢꓴ ꓔꓯ ꓙꓵꓻ ꓧꓳ ꓣꓴ ꓢꓴ ꓮꓽ ꓟꓬꓹ ꓟꓬꓽ ꓡ ꓢꓲ ꓦ ꓡꓱ ꓢꓴ ꓐꓴ ꓔꓯ ꓥ ꓟꓲ ꓙꓲ-ꓢꓴ ꓢꓲ ꓤ ꓐꓰ ꓘꓴ ꓪꓴꓸ ꓔꓴˍ ꓟ ꓠꓬ ꓮ ꓕꓲ ꓬꓯꓼ ꓗꓪ ꓥ ꓡꓳ ꓐꓯˍ ꓟ ꓔꓯ ꓣꓳ ꓢꓲ ꓫꓬ ꓕꓳ ꓗꓪ ꓡꓳꓸ ꓟꓴˍ ꓡꓳ꓿ ꓖꓳ ꓟ ꓑꓶꓸ ꓓꓴ ꓠꓬꓲ ꓘꓴ ꓜꓲ ꓞꓳ ꓐꓯˍ ꓟ ꓠꓬ ꓦꓲ-ꓡꓲ-ꓟꓴ ꓥ ꓢꓲ ꓠꓬꓲ ꓮ-ꓗꓷ-ꓡꓲ-ꓢꓲ-ꓬ ꓐꓰ ꓐꓯˍ ꓡꓳ꓿ ꓘꓴ ꓜꓲ ꓞꓳ ꓐꓯˍ ꓟ ꓬꓲ ꓢꓲ ꓠꓬ ꓟꓲ ꓠꓯ ꓗꓪ ꓐꓰ ꓘꓴ ꓓꓳ ꓡ ꓢꓲ ꓜꓲꓼ ꓔ ꓟ ꓞꓳ ꓤ ꓥ ꓠꓬ ꓘꓴ ꓜꓲ ꓔ ꓟ ꓞꓳ ꓤ ꓥ ꓠꓬ ꓘꓴ ꓜꓲ ꓔ ꓟ ꓪꓴ-ꓢ ꓬꓲ ꓞꓳ ꓜꓴ ꓥ ꓠꓬ ꓪꓴ-ꓢ ꓑ ꓫꓬꓼ ꓐꓯˍ ꓟ ꓬꓲ ꓢꓲ ꓙꓳˍ ꓡꓳ꓿ ꓘꓴ ꓜꓲ ꓞꓳ ꓮꓽ ꓙꓵ ꓠꓬ ꓢꓲ ꓒꓽ ꓬꓰ-ꓢꓴ ꓙꓲ-ꓢꓴ ꓔꓯ ꓚꓲ ꓛꓬ ꓢꓲ ꓒꓽ ꓥ ꓡꓳ ꓐꓰ ꓣꓱꓽ ꓢꓲ ꓠꓬꓲ ꓙꓵꓻ ꓘꓶꓻ ꓣꓳ ꓗꓷ ꓢꓴ ꓞꓳ ꓤ ꓐꓴ ꓜꓲꓼ ꓞꓹ ꓟ ꓥ ꓠꓬꓲ ꓢꓲ ꓤ ꓐꓴ ꓔꓯ ꓙꓲ-ꓢꓴ ꓢꓲ ꓤ ꓐꓰ ꓘꓴˍ ꓟ ꓥ ꓡꓳ꓿ ꓙꓲ-ꓢꓴ ꓢꓲ ꓤ ꓐꓯˍ ꓟ ꓬꓲ ꓢꓲ ꓠꓬ ꓙꓲ-ꓢꓴ ꓚꓳ ꓑꓸ ꓐꓰ ꓢꓲ ꓒꓽ ꓬꓲ ꓗꓸ ꓠꓯꓸ ꓞꓳ ꓢꓴ ꓐꓯˍ ꓟ ꓬꓲ ꓢꓲ ꓙꓳˍ ꓡꓳ꓿ ꓖꓳ ꓡꓱ ꓠꓬꓲ ꓘꓴ ꓜꓲ ꓞꓳ ꓠꓬ ꓗꓪ ꓔꓬ ꓟ ꓢꓲ ꓒꓽ ꓔꓯ ꓙꓵꓻ ꓘꓶꓻ ꓣꓳ ꓗꓷ ꓢꓴ ꓙꓲ-ꓢꓴ ꓢꓲ ꓤ ꓐꓴ ꓠꓬ ꓠꓬꓲꓸ ꓠꓬꓲ ꓣꓳ ꓢꓲꓽ ꓫꓬ ꓟ ꓗ ꓫꓵ ꓕꓱ ꓟ ꓔꓯ ꓞꓳ ꓠ ꓗꓹ ꓟ ꓥ ꓡꓳ꓿ ꓢꓲꓽ ꓫꓬ ꓟ ꓗ ꓫꓵ ꓕꓱ ꓟ ꓠꓬ ꓬꓲ ꓪꓴꓸ ꓕꓲ ꓟ ꓠꓬ ꓖꓳ ꓓꓱ ꓔꓬ ꓟ ꓠꓬꓲ ꓟ ꓕꓲ ꓟ ꓠꓬ ꓢꓲ ꓒꓽ ꓘꓶꓽ ꓫꓵꓽ ꓙꓽˍ ꓟ ꓢ ꓟ ꓕꓲ ꓟ ꓠꓬ ꓠꓬꓲ ꓟ ꓚꓱꓹ ꓟ ꓗ ꓫꓵ ꓐꓯˍ ꓟ ꓔꓯ ꓕꓱ ꓡꓱ ꓐꓰ ꓡꓳꓸ ꓟꓳˍ ꓟ ꓥ ꓡꓳ꓿ ꓖꓳ ꓟ ꓑꓶꓸ ꓓꓴ ꓠꓬꓲ ꓬꓲ ꓪꓴꓸ ꓕꓲ ꓕꓳ ꓔꓯ ꓣꓳ ꓕꓱ ꓡꓱ ꓐꓰ ꓡꓳꓸ ꓟꓳˍ ꓕꓯ ꓖꓳ ꓡꓱ ꓔꓲ ꓟ ꓗ ꓫꓵ ꓕꓱ ꓟ ꓔꓯ ꓶꓼ ꓗꓷ ꓐꓰ ꓙ ꓡꓯꓽ ꓘꓳ ꓓꓴ ꓬꓰ ꓡꓯ꓿ ꓟꓸ ꓔꓲ ꓓꓳ ꓶ ꓕꓱ ꓪ ꓖꓳ ꓡꓱ ꓔꓲ ꓗꓷ ꓟ ꓠꓬ ꓦꓲ ꓠꓲꓹ ꓥꓳ ꓥ ꓢꓲ ꓠꓬꓲ ꓐꓯ ꓕꓲ ꓙꓽ ꓐꓯˍ ꓟ ꓐꓯ ꓘꓶꓽ ꓥ ꓡꓳ꓿ ꓖꓳ ꓡꓱ ꓔꓲ ꓟ ꓬꓲ ꓢꓲ ꓠꓬ ꓬꓲ ꓙ ꓗꓪ ꓔꓱꓹ ꓓꓰꓽ ꓡꓰ ꓗꓪ ꓛꓲ ꓔꓲ ꓟ ꓥ ꓠꓬ ꓝꓴꓲ ꓫꓬ ꓡꓰ ꓟ ꓥ ꓠꓬ ꓖꓳ ꓓꓱ ꓔꓯ ꓬꓲ ꓙ ꓡꓰ ꓑꓲꓸ ꓡꓰ ꓟ ꓐꓯˍ ꓟ ꓬꓲ ꓢꓲ ꓙꓳ ꓡꓳ꓿ ꓘꓶꓽ ꓫꓵꓽ ꓫꓵꓽ ꓗꓪ ꓖꓳ ꓓꓱ ꓔꓲ ꓟ ꓗ ꓫꓵ ꓔꓯ ꓖꓳ ꓓꓱ ꓔꓲ ꓗꓷ ꓢꓴ ꓬꓳ-ꓦ ꓗꓪ ꓐꓰ ꓪꓴꓸ ꓔꓴ ꓗꓷ ꓟ ꓥ ꓡꓳ꓿ ꓢꓲ ꓒꓽ ꓬꓰ-ꓢꓴ ꓙꓲ-ꓢꓴ ꓥ ꓟꓲ ꓖꓳ ꓓꓱ ꓔꓲ ꓗꓷ ꓢꓴ ꓬꓳ-ꓦ ꓡꓯꓼ ꓒꓯꓹ ꓗꓪ ꓬꓲ ꓠꓬ ꓬꓴ-ꓓ ꓬꓲ ꓟ ꓡꓳ ꓘꓳ ꓗꓪ ꓖꓳ ꓡꓱ ꓖꓳ ꓓꓱ ꓔꓲ ꓗꓷ ꓟ ꓔꓯ ꓡꓳ ꓟ ꓡꓳ꓿ ꓟꓸ ꓔꓲ ꓡꓳ ꓢ ꓒꓱ 16 ꓝꓲ ꓐꓰ 17 ꓝꓲ ꓗꓪ ꓖꓳ ꓖꓳ ꓠꓬ ꓔꓯ ꓬꓰ-ꓢꓴ ꓖꓳ ꓓꓱ ꓔꓲ ꓟꓶ ꓢꓲ ꓬꓲ ꓙ ꓗꓪ ꓐꓰ ꓓꓳ ꓡ ꓟꓴ ꓕꓯ ꓟꓴꓽ ꓗꓪ ꓒꓴ ꓡ ꓢꓲ ꓪꓴ-ꓢ ꓦ ꓠꓬ ꓮꓸ ꓪꓴꓽ ꓡꓰ ꓐꓰ ꓬꓯꓼ ꓡ ꓢꓲ ꓠꓬꓲ ꓬꓰ-ꓢꓴ ꓔꓯ ꓥꓳꓽ ꓡ ꓟ ꓔꓯ ꓥꓪ ꓟꓴˍ ꓡꓳ꓿ ꓖꓳ ꓕꓯ ꓟꓴꓽ ꓗꓪ ꓗꓪ ꓐꓰ ꓡꓻˍ ꓟ ꓫꓬꓼ ꓡꓰ ꓕꓱ ꓟ ꓠꓬ ꓥꓪ ꓠꓬꓲꓸ ꓠꓯꓸ ꓟ ꓮ ꓐꓲ ꓥꓳ꓾ ꓬꓲ ꓔꓯ ꓥꓪ ꓮꓽ ꓘꓶꓸ ꓠꓲꓹ ꓒꓴˍ ꓡꓳ ꓐꓯˍ ꓡꓳ꓿ ꓢꓲ ꓒꓽ ꓬꓰ-ꓢꓴ ꓙꓲ-ꓢꓴ ꓥ ꓟꓲ ꓖꓳ ꓓꓱ ꓔꓲ ꓟ ꓗ ꓫꓵ ꓕꓱ ꓟ ꓔꓯ ꓬꓲ ꓬꓳ-ꓦ ꓡꓯꓼ ꓒꓯꓹ ꓗꓪ ꓐꓰ ꓘꓳ ꓣꓴ ꓗꓷ ꓟ ꓥ ꓡꓳ꓿ ꓠꓬꓲꓸ ꓠꓬꓲ ꓣꓳ ꓔꓯ ꓟꓸ ꓖꓶ ꓔ ꓬꓰ ꓟ ꓣꓳ ꓘꓳ ꓞꓳ ꓢꓲ ꓔꓯ ꓟꓸ ꓖꓶ ꓔ ꓬꓰ ꓟ ꓥ ꓟ ꓔꓯ ꓣꓳ ꓕꓱ ꓐꓰ ꓡꓳꓸ ꓟꓴˍ ꓡꓳ꓿ ꓟꓸ ꓔꓲ ꓡꓳ 28 ꓕꓱ 19 ꓞꓲ ꓗꓪ ꓖꓳ ꓡꓱ ꓠꓬꓲ ꓠꓴ ꓪꓽ ꓙꓲ ꓢꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓖꓳ ꓓꓱ ꓔꓲ ꓖꓶ꓿ ꓢꓲꓽ ꓫꓬ ꓕꓳ ꓕꓱ ꓕꓲ ꓞꓲ ꓟ ꓠꓬ ꓢꓲ ꓒꓽ ꓬꓰ-ꓢꓴ ꓙꓲ-ꓢꓴ ꓫꓸ ꓬꓲꓼ ꓡ ꓗꓸ ꓠꓯ ꓬꓲ ꓛꓳꓽ ꓒꓯꓹ ꓐꓴ ꓔꓯ ꓕꓵꓼ ꓪ ꓓꓽ ꓟ ꓖꓶˍ ꓟ ꓔꓯ ꓣꓳ ꓕꓱ ꓡꓱ ꓐꓰ ꓡꓳꓸ ꓟꓴˍ ꓡꓳ꓿ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲ ꓖꓶ ꓐꓰ ꓬꓲ ꓛꓳꓽ ꓒꓯꓹ ꓐꓴ ꓔꓯ ꓕꓵꓼ ꓪ ꓖꓶ ꓔꓲ ꓟ ꓔꓯ ꓡꓳꓸ ꓟꓴˍ ꓡꓳ꓿ ꓟꓸ ꓠꓲꓹ ꓡꓳ 28 ꓕꓱ 20 ꓞꓲ ꓗꓪ ꓡꓳꓸ ꓠꓬꓹ ꓔꓯ ꓖꓳ ꓡꓱ ꓢꓲ ꓠꓴ ꓪꓽ ꓔꓯ ꓥꓪ ꓕꓵꓼ ꓪ ꓖꓶˍ ꓟ ꓮꓽ ꓙꓵ ꓬꓲ ꓪꓽ ꓞꓳ ꓠꓹ ꓟ ꓟꓸ ꓖꓶ ꓠ ꓠꓹ ꓟꓲ ꓠꓯ ꓡꓳꓹ ꓬꓰ ꓗꓪ ꓛꓲ ꓥꓪ ꓮ ꓕꓯ ꓟꓲ ꓠꓴ ꓪꓽ ꓐꓰ ꓔꓬ ꓥꓳ ꓐꓯˍ ꓡꓳ꓿ ꓢꓲ ꓒꓽ ꓬꓰ-ꓢꓴ ꓙꓲ-ꓢꓴ ꓡꓰ ꓬꓲ ꓛꓳꓽ ꓒꓯꓹ ꓐꓴ ꓔꓯ ꓠꓬꓲꓸ ꓠꓬꓲ ꓙꓲ-ꓢꓴ ꓢꓲ ꓤ ꓐꓴ ꓥ ꓕ ꓑꓳꓸ ꓔꓯ ꓪꓴ-ꓢ ꓬꓲ ꓕꓵꓼ ꓪ ꓕꓱ ꓟ ꓬꓲ ꓪꓽ ꓠ ꓠꓹ ꓗꓴꓸ ꓡꓰ ꓠ ꓛꓲ ꓠꓴ ꓪꓽ ꓟꓸ ꓖꓶ ꓠ ꓗꓹ ꓡꓳ꓿ ꓠꓴ ꓪꓽ ꓣꓱꓽ ꓬꓰˍ ꓟ ꓥ ꓕ ꓑꓳꓸ ꓮꓽ ꓙꓵ ꓗꓪ ꓟꓲ ꓠꓯ ꓑꓳꓸ ꓡꓳꓹ ꓬꓰ ꓗꓪ ꓛꓲ ꓠꓬ ꓥꓪ ꓠꓬ ꓮ ꓕꓯ ꓟꓲ ꓠꓴ ꓪꓽ ꓐꓰ ꓕꓲ ꓪꓺꓼ ꓔꓬ ꓡꓳ ꓐꓰ ꓢꓲ ꓒꓽ ꓬꓰ-ꓢꓴ ꓙꓲ-ꓢꓴ ꓡꓰ ꓬꓲ ꓛꓳꓽ ꓒꓯꓹ ꓐꓴ ꓔꓯ ꓐꓯ ꓖꓶˍ ꓟ ꓐꓯ ꓘꓶꓽ ꓕꓲ ꓘꓶꓽ ꓠꓲꓹ ꓗꓴ ꓖꓶˍ ꓟ ꓐꓯ ꓘꓶꓽ ꓕꓲ ꓘꓶꓽ ꓥ ꓟ ꓔꓯ ꓡꓳꓸ ꓟꓴˍ ꓡꓳ꓿ ꓟꓸ ꓔꓲ ꓡꓳ 16 ꓕꓱ 16 ꓝꓲꓸ ꓗꓪ ꓙꓵꓻ ꓢꓴ ꓖꓳ ꓓꓱ ꓔꓲꓹ ꓟꓶ ꓢꓴ ꓠꓽ ꓫꓬꓼ ꓟꓬ ꓚ ꓟꓶˍ ꓥꓳ꓿ ꓟꓽ ꓙꓵꓻ ꓢꓴ ꓠꓬ ꓛꓬꓻ ꓒꓵꓽ ꓟꓶˍ ꓥꓳ꓿ ꓝꓲ ꓓꓴ ꓓꓳ ꓠꓬꓲ ꓕꓱ ꓟ 38 ꓝꓲꓸ ꓗꓪ ꓒꓲ-ꓕꓱ ꓡꓱ ꓬꓲ ꓪꓽ ꓔꓯ ꓠꓴ ꓪꓽ ꓕꓲ ꓣꓳ ꓞꓳ ꓕꓲ ꓣꓳ ꓓꓵꓽ ꓙꓽ ꓒꓳꓹ ꓬꓲꓼ ꓡ ꓢꓲ ꓝꓴꓲ ꓖꓽ ꓖꓶ ꓟꓶ ꓠꓹ ꓟ ꓢꓲ ꓒꓽ ꓬꓰ-ꓢꓴ ꓟꓲ ꓗꓪ ꓐꓰ ꓖꓳ ꓓꓱ ꓔꓲꓹ ꓠ ꓗꓹ ꓡꓳ꓿ ꓖꓳ ꓡꓱ ꓠꓬ ꓡꓯꓼ ꓢꓴ ꓢꓲꓽ ꓫꓬ ꓟ ꓦ ꓠꓴ ꓪꓽ ꓟꓶˍ ꓥꓳ꓿ ꓣꓳ ꓙꓲ-ꓢꓴ ꓢꓲ ꓤ ꓚꓵ ꓕꓲ ꓣꓳ ꓥ ꓕꓯ ꓠꓽ ꓢꓲ ꓒꓽ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓟ ꓗ ꓫꓵ ꓕꓱ ꓟ ꓔꓯ ꓘꓳ ꓣꓴ ꓠ ꓗꓹ ꓟ ꓥ ꓡꓳ꓿ ꓥ ꓠꓬ ꓒꓵꓽ ꓞꓳ ꓠ ꓗꓹ ꓟ ꓥ ꓡꓳ꓿ ꓣꓳ ꓖꓳ ꓓꓱ ꓔꓲꓹ ꓟ ꓗ ꓫꓵ ꓔꓯ ꓟꓽ ꓒꓵꓽ ꓞꓳ ꓟ ꓮꓽ ꓟꓬꓹ ꓕꓱ ꓡꓱ ꓐꓰ ꓡꓳꓸ ꓟꓴˍ ꓡꓳ꓿ ꓧꓶꓸ ꓕꓯ ꓥꓪ ꓠꓴꓽ ꓤꓲ ꓦꓬꓼ ꓠꓬꓲ ꓗꓪ ꓡꓳꓸ ꓟꓴˍ ꓕꓯ ꓖꓳ ꓓꓱ ꓔꓲꓹ ꓡꓳ ꓐꓯ ꓖꓶ ꓕꓯ ꓠꓬ ꓕꓲ ꓘꓳꓼ ꓟ ꓗꓪ ꓕꓲ ꓧꓪꓹ ꓥ ꓠꓬ ꓠꓬꓲꓽ ꓧꓪꓹ ꓖꓳ ꓓꓱ ꓔꓲꓹ ꓟ ꓐꓯ ꓞꓳ ꓤ ꓐꓴ ꓟꓲ ꓖꓳ ꓢꓲ ꓠꓬꓲ ꓟꓸ ꓒ ꓐꓴ ꓡꓰ ꓦ ꓐ ꓬꓲ ꓟ ꓖꓳ ꓡꓱ ꓐꓰ ꓟꓸ ꓟꓲ ꓟꓸ ꓖꓶ ꓢꓲ ꓠꓬꓲ ꓖꓳ ꓓꓱ ꓔꓲꓹ ꓟ ꓗ ꓫꓵ ꓔꓯ ꓧꓳꓽ ꓬꓰ ꓖꓶˍ ꓡꓳ꓿ ꓖꓳ ꓕꓯ ꓠꓬ ꓢꓸ ꓖꓶ ꓖꓳ ꓓꓱ ꓔꓲꓹ ꓟ ꓐꓯ ꓥꓳ ꓐꓯ ꓠꓬ ꓠꓬꓲꓸ ꓟꓲ ꓟꓶꓽ ꓘꓶꓽ ꓡꓰ ꓫꓵꓽ ꓗꓪ ꓟꓽ ꓛꓲ ꓕꓲ ꓠꓬꓲꓽ ꓠꓬꓲ ꓕꓲ ꓗꓪ ꓕꓲ ꓣꓳˍ ꓡꓰ ꓕꓲ ꓣꓳ ꓔꓯ ꓟꓸ ꓒ ꓡꓰ ꓬꓲ ꓡꓰ ꓟꓸ ꓖꓶ ꓗꓷ ꓟ ꓖꓳ ꓓꓱ ꓔꓲꓹ ꓟ ꓗ ꓫꓵ ꓐꓰ ꓟꓸ ꓟꓲ ꓐꓰ ꓗꓴꓸ ꓙꓲ ꓙꓳ ꓢꓲ ꓠꓬꓲ ꓠꓻ ꓠꓬꓲ ꓡ ꓕꓯ ꓒꓳꓹ ꓖꓶ ꓐ ꓡ ꓢꓴ ꓔꓯ ꓠꓬ ꓔꓲꓹ ꓖꓶˍ ꓡꓳ꓿ ꓟꓽ ꓒꓳꓹ ꓖꓶ ꓐ ꓡ ꓢꓴ ꓔꓯ ꓠꓬ ꓟꓽ ꓔꓲꓹ ꓖꓶ ꓥ꓿ ꓖꓳ ꓓꓱ ꓔꓲꓹ ꓟ ꓗ ꓫꓵ ꓔꓯ ꓕꓱ ꓡꓱ ꓐꓰ ꓒꓵꓽ ꓞꓳˍ ꓡꓳ꓿ ꓖꓳ ꓡꓱ ꓥ ꓟꓲ ꓠꓬꓲꓸ ꓠꓬꓲ ꓟ ꓦꓬꓼ ꓠꓬꓲ ꓗꓪ ꓛꓲ ꓡ ꓕꓯ ꓠꓬ ꓖꓳ ꓓꓱ ꓮ ꓔꓯ ꓔꓲꓹ ꓠꓲꓹ ꓫꓵ ꓥꓳ ꓐꓯ ꓠꓬ ꓖꓳ ꓕꓯ ꓖꓳ ꓔꓲꓹ ꓖꓶˍ ꓡꓳ꓿ ꓟꓸ ꓟꓲ ꓠꓬ ꓢ ꓙꓵꓹ ꓡꓲ ꓙꓵꓹ ꓖꓳ ꓡꓱ ꓐꓰ ꓟꓸ ꓖꓶ ꓢꓲ ꓠꓬꓲ ꓦ ꓦ ꓟꓴ ꓐꓰ ꓖꓳ ꓡꓱ ꓐꓰ ꓖꓳ ꓓꓱ ꓔꓲꓹ ꓟ ꓖꓳ ꓡꓱ ꓐꓰ ꓣꓱꓽ ꓬꓰ ꓖꓶˍ ꓡꓳ꓿ ꓥ ꓖꓳ ꓟ ꓑꓳꓸ ꓓꓴ ꓠꓬꓲ ꓠꓬꓲꓸ ꓠꓬꓲ ꓘꓴ ꓞꓳ ꓠꓯꓸꓼ ꓗꓪ ꓢꓲ ꓤ ꓐꓴ ꓦ ꓜꓲꓽ ꓦ ꓓ ꓖꓳ ꓓꓱ ꓔꓲꓹ ꓟ ꓗ ꓫꓵ ꓕꓱ ꓟ ꓔꓯ ꓟꓽ ꓒꓵꓽ ꓞꓳ ꓟ ꓠꓬ ꓬꓲ ꓪꓴꓸ ꓠꓬ ꓣꓳ ꓘꓴ ꓞꓳ ꓠꓯꓸꓼ ꓗꓪ ꓟꓽ ꓟꓸ ꓖꓶ ꓢꓴ ꓟꓸ ꓒ ꓟꓸ ꓟ ꓐꓴ ꓶꓻ ꓙꓳˍ ꓡꓳ꓿ ꓥ ꓠꓴ ꓬꓲ ꓝꓲ ꓪꓴ-ꓢ ꓐꓯ ꓘꓶ ꓟꓽ ꓟꓸ ꓖꓶ ꓟ ꓑꓳꓸ ꓓꓴ ꓠꓬꓲ ꓦ ꓗꓪ ꓟ ꓐꓴ ꓟ ꓒꓲꓼ ꓡ ꓡꓳ꓿ ꓖꓳ ꓗꓪ ꓛꓲ ꓠꓬ ꓠꓬꓲ ꓕꓯ ꓥꓪ ꓠꓴꓽ ꓕꓱ ꓗꓪ ꓥꓪ ꓠꓴꓽ ꓦ ꓡꓱ ꓟ ꓪꓴ-ꓢ ꓥꓪ ꓠꓴꓽ ꓘꓴ ꓞꓳ ꓗꓪ ꓓꓵꓽ ꓡ ꓟꓴ ꓐꓯ ꓗꓷ ꓠꓬ ꓓꓵꓽ ꓬꓰ ꓡꓳ꓿ ꓖꓶ ꓕꓯ ꓠꓬ ꓠꓴ ꓪꓽ ꓖꓳ ꓠꓴ ꓪꓽ ꓘꓴ ꓞꓳ ꓗꓪ ꓖꓳ ꓓꓱ ꓔꓲꓹ ꓔ ꓟ ꓕꓱ ꓟ ꓟꓽ ꓥ ꓢꓲ ꓟꓽ ꓙꓳ ꓢꓲ ꓪꓽ ꓢꓲ ꓪꓽ ꓫꓬꓹ ꓔꓲꓹ ꓐꓯ ꓢꓲ ꓠꓬꓲ ꓖꓳ ꓓꓱ ꓔꓲꓹ ꓟ ꓗ ꓫꓵ ꓔꓯ ꓠꓬꓲ ꓢ ꓘꓪ ꓞꓳ ꓔꓬ ꓢꓴ ꓠꓬꓲꓸ ꓠꓬꓲ ꓣꓳ ꓘꓴ ꓞꓳ ꓗꓪ ꓢꓲ ꓤ ꓐꓴ ꓮꓽ ꓟꓬꓹ ꓕꓱ ꓡꓱ ꓓꓳ ꓡ꓿ ꓕꓱ ꓟ ꓬꓲ ꓚꓰ ꓠꓬ ꓣꓳ ꓘꓴ ꓞꓳ ꓠꓯꓸꓼ ꓗꓪ ꓟꓸ ꓖꓶ ꓔꓬ ꓟ ꓟꓸ ꓒ ꓟꓸ ꓟ ꓐꓴ ꓶꓻ ꓕꓱ ꓟ ꓔꓯ ꓟꓽ ꓐꓲ ꓟꓽ ꓐꓲ ꓛꓲ ꓟ ꓪꓴ-ꓢ ꓐꓯ ꓘꓶ ꓚ ꓖꓶ ꓟ ꓡꓳ ꓟꓸ ꓖꓶ ꓟ ꓡꓳ ꓟ ꓕꓱ ꓟ ꓥ ꓡꓳ ꓐꓯ ꓟ ꓔꓯ ꓡꓳ ꓟ ꓡꓳ꓿ ꓖꓳ ꓟ ꓑꓳꓸ ꓓꓴ ꓠꓬ ꓠꓬꓲꓸ ꓣꓳ ꓘꓴ ꓞꓳ ꓠꓯꓸꓼ ꓗꓪ ꓔꓬ ꓟ ꓘꓴ ꓞꓳ ꓙꓲ-ꓢꓴ ꓢꓲ ꓤ ꓐꓴ ꓮꓽ ꓙꓵ ꓢꓴ ꓠꓬ ꓢꓲ ꓖꓳ ꓓꓱ ꓔꓲꓹ ꓟ ꓗ ꓫꓵ ꓕꓱ ꓟ ꓔꓯ ꓒꓵꓽ ꓠ ꓗꓹ ꓡꓳ꓿ ꓠꓴ ꓟꓽ ꓒꓵꓽ ꓐꓯ ꓠꓬ ꓪꓴ-ꓢ ꓡꓰ ꓠꓴ ꓔꓯ ꓛꓬ ꓒꓵꓽ ꓖꓶ ꓡ ꓥꓳ ꓐꓯ ꓟ ꓢꓲꓽ ꓫꓬ ꓕꓳ ꓗꓪ ꓡꓳꓸ ꓟꓳˍ ꓡꓳ꓿ ꓝꓮꓲ ꓠꓬꓲ ꓘꓶꓽ ꓕꓲ ꓗꓷ ꓔꓯ ꓣꓳ ꓡꓳꓸ ꓟꓳˍ ꓔꓬ ꓢꓲ ꓤ ꓘꓶꓽ ꓫꓵꓽ ꓥ ꓠꓬ ꓢꓲ ꓒꓽ ꓬꓲ ꓟꓶꓽ ꓘꓶꓽ ꓙ ꓐꓯ ꓔꓱ ꓡꓱ ꓐꓯˍ ꓡꓳ꓿ ꓟꓸ ꓠꓲꓹ ꓓꓳꓽ 26 ꓕꓱ 26 ꓝꓲꓸ 27 ꓝꓲꓸ ꓬꓲ ꓪꓽ ꓙ ꓙ ꓐꓰ ꓬꓰ ꓕꓯ ꓬꓰ-ꓢꓴ ꓠꓬ ꓑ ꓑ ꓣꓴ ꓢꓲ ꓶꓼ ꓥꓳꓽ ꓙꓱꓽ ꓗꓷ ꓠꓬ ꓦꓶꓹ ꓢꓲ ꓛꓳꓽ ꓒꓯꓹ ꓗꓴ ꓔꓯ ꓖꓶ ꓢꓲ ꓠꓬꓲ ꓠꓴ ꓪꓽ ꓣꓴ ꓢꓲ ꓜꓽ ꓕꓱ ꓟ ꓠꓬ ꓥꓪ ꓖꓳ ꓓꓱ ꓥꓳ ꓐꓯˍ ꓡꓳ꓿ ꓝꓮꓲ ꓬꓲ ꓠꓬ ꓡꓴ ꓗꓶꓸ ꓟꓲ ꓣꓴ ꓢꓲ ꓢꓸ ꓟꓳ ꓗꓷ ꓠꓬ ꓬꓲ ꓪꓽ ꓔꓯ ꓖꓶ ꓢꓲ ꓕꓱ ꓟ ꓠꓴ ꓪꓽ ꓮꓽ ꓙꓵ ꓢꓴ ꓓꓳꓹ ꓐꓯ ꓐꓯˍ ꓡꓳ꓿ ꓑ ꓑ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓖꓳ ꓓꓱ ꓔꓯ ꓔꓯ ꓙ ꓡꓳ꓿ ꓛꓱꓼ ꓡꓱ ꓢꓴ ꓪꓴꓽ ꓬꓲ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓜꓳꓽ ꓐꓬ ꓗꓪ ꓧꓳꓸ ꓗꓷ ꓟ ꓫꓵꓽ ꓐꓰ ꓬꓲ ꓙꓬ ꓔꓯ ꓔꓯ ꓔ ꓟ ꓔꓯ ꓣꓳ ꓡꓳꓸ ꓟꓳˍ ꓡꓳ꓿ ꓟꓸ ꓠꓲꓹ ꓡꓳ 26 ꓕꓱ ꓟ 28 ꓝꓲꓸ ꓗꓪ ꓮ ꓡꓲ ꓐꓯ ꓠꓬ ꓕꓱ ꓟ ꓠꓽ ꓚꓲꓸ ꓖꓽ ꓖꓶ ꓟꓶ ꓠꓹ ꓟ ꓮꓽ ꓟꓬꓹ ꓣꓳ ꓐꓱ ꓶ ꓧꓳꓸ ꓗꓷ ꓟ ꓥꓪ ꓘꓶꓽ ꓫꓵꓽ ꓫꓵꓽ ꓥ ꓡꓳ꓿ ꓕꓲ ꓗꓳꓸ ꓡꓱ ꓔꓶ 10 ꓕꓱ ꓟ 21 ꓝꓲꓸ ꓗꓪ ꓠꓴ ꓪꓽ ꓠꓬ ꓠꓲꓽ ꓡꓳ ꓗꓷ ꓟꓲ ꓓꓳꓻˍ ꓠꓬ ꓢꓲ ꓒꓽ ꓡꓳ ꓗꓷ ꓓꓳꓻ ꓟꓽ ꓓ꓿ ꓢꓲ ꓒꓽ ꓢ ꓡ ꓗꓪ ꓜꓽˍ ꓠꓬ ꓠꓲꓽ ꓢ ꓡ ꓗꓪ ꓜꓽ ꓟꓽ ꓓ꓿ ꓝꓲ ꓓꓴ ꓒꓳ-ꓡꓳ ꓡꓯ ꓘꓳ ꓡꓱ ꓕꓱ ꓘꓴ ꓞꓳ ꓔꓯ ꓟꓸ ꓖꓶˍ ꓟ ꓡꓲ ꓡꓲ ꓟꓸ ꓖꓶˍ ꓟ ꓐꓯ ꓖꓶ ꓓꓴ ꓗꓪ ꓡꓳꓸ ꓟꓴˍ꓿ ꓘꓳ ꓡꓱ ꓕꓱ ꓡꓳ ꓗꓷ ꓗꓪ ꓠꓬ ꓠꓲꓽ ꓤ ꓢꓲ ꓤ ꓡꓰ ꓮꓽ ꓟꓬꓹ ꓕꓱ ꓡꓱ ꓐꓰ ꓐꓲ ꓓꓻˍ ꓟ ꓑꓶꓸ ꓓꓴ ꓠꓬꓲ ꓙꓲ-ꓢꓴ ꓢꓲ ꓤ ꓐꓴ ꓠꓬ ꓠꓲꓽ ꓔꓲ ꓠꓲꓽ ꓔꓲ ꓧꓪꓽ ꓟꓲ ꓜꓽ ꓢꓲ ꓒꓽ ꓡꓳ ꓗꓷ ꓟꓲ ꓓꓳ ꓠꓲꓽ ꓔꓲ ꓑꓷꓽ ꓟꓲ ꓙꓰ ꓪꓽ ꓘꓴ ꓦꓲ ꓗꓪ ꓟꓲ ꓢꓲꓽ ꓫꓬ ꓦꓲ ꓗꓪ ꓟꓲ ꓡ ꓖꓳ ꓡꓱ ꓬꓰˍ ꓟ ꓑꓶꓸ ꓓꓴ ꓠꓬꓲ ꓢꓲ ꓒꓽ ꓬꓲ ꓘꓶꓽ ꓫꓵꓼ ꓕꓱ ꓟ ꓔꓯ ꓟꓽ ꓒꓵꓽ ꓞꓳ ꓟ ꓑꓶꓸ ꓓꓴ ꓠꓬꓲ ꓝꓲ ꓓꓴ ꓒꓳ-ꓡꓳ ꓡꓯ ꓘꓳ ꓡꓱ ꓕꓱ ꓘꓳ ꓞꓳ ꓗꓪ ꓔꓬ ꓢꓴ ꓔꓯ ꓡꓲ ꓐꓲ ꓡꓰ ꓐꓯ ꓖꓶˍ ꓟ ꓥ ꓡꓳ꓿ ꓪꓰ ꓠꓬꓲ ꓝꓲ ꓓꓴ ꓕꓳ 11 ꓕꓱ 33 ꓐꓰ 31 ꓝꓲꓸ ꓗꓪ ꓡꓳꓸ ꓠꓬꓲ ꓕꓯ ꓕꓱ ꓟ ꓑꓶꓸ ꓓꓴ ꓠꓴ ꓪꓽ ꓖꓳ ꓓꓱ ꓗꓪ ꓫꓬꓼ ꓐꓽ ꓢꓴ ꓐꓰ ꓠꓻ ꓢꓴ ꓮꓽ ꓟꓬꓹ ꓙꓳˍ ꓡꓳ꓿ ꓫꓵꓻ ꓢꓴˍ ꓟꓲ ꓮꓽ ꓟꓬꓹ ꓙꓳˍ ꓡꓳ꓿ ꓖꓳ ꓡꓱ ꓥ ꓟꓲ ꓚꓲ ꓛꓬ ꓖꓳ ꓓꓱ ꓔꓯ ꓙꓬ ꓠꓬꓲ ꓕꓯ ꓠꓽ ꓪꓴ-ꓢ ꓡꓰ ꓣꓳ ꓔꓯ ꓐꓯ ꓟꓴ ꓟꓽ ꓘꓶꓸ꓿ ꓚꓲ ꓛꓬ ꓖꓳ ꓓꓱ ꓔꓯ ꓟꓽ ꓙꓬ ꓠꓬꓲ ꓠꓬꓲ ꓐꓰ ꓝꓲ ꓓꓴ ꓒꓳ-ꓡꓳ ꓡꓰ ꓐꓯˍ ꓟ ꓡꓰ ꓐꓰ ꓠꓲꓽ ꓡꓳ ꓗꓷ ꓟꓲ ꓓꓳ ꓢꓲ ꓒꓽ ꓡꓳ ꓗꓷ ꓟꓲ ꓓꓳ ꓢꓲ ꓒꓽ ꓢ ꓡ ꓗꓪ ꓟꓲ ꓙꓰ ꓠꓲꓽ ꓢ ꓡ ꓗꓪ ꓟꓲ ꓙꓰ ꓕꓱ ꓡꓱ ꓬꓰˍ ꓟ ꓑꓶꓸ ꓓꓴ ꓠꓬꓲ ꓟꓸ ꓜꓽˍ ꓟ ꓐꓯ ꓘꓶ ꓥ ꓕꓱ ꓗꓪ ꓠꓻ ꓢꓴ ꓐꓰ ꓫꓬꓼ ꓐꓽ ꓢꓴ ꓮꓽ ꓟꓬꓹ ꓕꓱ ꓡꓱ ꓐꓰ ꓙꓳ꓿ ꓫꓵꓻ ꓢꓴ ꓥ ꓟꓲ ꓮꓽ ꓟꓬꓹ ꓕꓱ ꓡꓱ ꓐꓰ ꓙꓳˍ ꓡꓳ꓿ ꓖꓳ ꓡꓱ ꓥ ꓟꓲ ꓚꓲ ꓛꓬ ꓦꓲ ꓠꓲꓹ ꓚꓲ ꓛꓬ ꓖꓳ ꓓꓱ ꓔꓯ ꓤꓹ ꓠꓬꓲ ꓢꓲ ꓠꓬꓲ ꓪꓴ-ꓢ ꓬꓲ ꓘꓶꓽ ꓫꓵꓼ ꓕꓱ ꓟ ꓔꓯ ꓤꓹ ꓐꓯ ꓕꓯ ꓠꓬ ꓪꓴ-ꓢ ꓡꓰ ꓐꓯ ꓟꓴ ꓟꓽ ꓘꓶꓸ ꓐꓯ ꓟ ꓔꓯ ꓣꓳ ꓕꓱ ꓡꓱ ꓐꓰ ꓠꓬꓲ ꓕꓳ ꓕꓲ ꓔꓳ ꓗꓪ ꓕꓱ ꓡꓱ ꓡꓳꓸ ꓟꓳ ꓪ ꓔ ꓟ ꓥ ꓡꓳ꓿ ꓢꓷꓸ ꓢ ꓕꓳ ꓕꓲ ꓕꓳ ꓗꓪ ꓡꓳꓸ ꓠꓬꓲ ꓕꓯ ꓠꓬꓲ ꓟ ꓚꓱꓹ ꓟ ꓗ ꓫꓵ꓿ ꓦꓲ-ꓐꓱ-ꓣꓴ 13 ꓒꓯꓹ 4 ꓞꓲ ꓗꓪ ꓤ ꓟꓶ ꓚꓱꓹ ꓟ ꓗ ꓫꓵ ꓔꓯ ꓮꓽ ꓙꓵ ꓢꓴ ꓒꓵꓽ ꓢꓲ ꓕꓽ ꓪꓴꓸ ꓘꓳ ꓡꓯ ꓘꓳ꓿ ꓟꓽ ꓢꓲ ꓟꓽ ꓫꓬ ꓬꓰ-ꓢꓴ ꓐꓰ ꓦꓬꓼ ꓞꓳ ꓗꓪ ꓢꓴ ꓔꓯ ꓠꓬ ꓪꓴ-ꓢ ꓡꓰ ꓐꓯ ꓟꓴ ꓘꓶꓽˍ ꓥꓳ꓿ ꓠꓬꓲ ꓟ ꓚꓱꓹ ꓟ ꓗ ꓫꓵ ꓕꓲ ꓟ ꓔꓯ ꓣꓳ ꓙꓲ-ꓢꓴ ꓢꓲ ꓤ ꓐꓴ ꓮꓽ ꓙꓵ ꓢꓴ ꓒꓵꓽ ꓠ ꓗꓹ꓿ ꓠꓬꓲ ꓠꓬꓲ ꓟ ꓠꓬꓲ ꓠꓬꓲ ꓗꓪ ꓛꓲ ꓡ ꓕꓯ ꓠꓬꓲ ꓟ ꓚꓱꓹ ꓟ ꓗ ꓫꓵ ꓕꓲ ꓟ ꓔꓯ ꓟꓽ ꓒꓵꓽ ꓒꓵꓽ ꓐꓰ ꓚꓲ ꓛꓬ ꓮ ꓡꓲ ꓞꓳ ꓙꓳ ꓠꓲꓹ ꓫꓵ ꓠꓬ ꓞꓳ ꓙꓳ꓾ ꓮ ꓡꓲ ꓬꓰ ꓠꓲꓹ ꓫꓵ ꓠꓬ ꓬꓲ ꓖꓳ ꓡꓱ ꓖꓳ ꓡꓱ ꓐꓰ ꓣꓱꓽ ꓬꓰ ꓔꓬ ꓟ ꓥꓳ꓿ ꓝꓮꓲ ꓠꓬ ꓠꓬꓲ ꓟ ꓚꓱꓹ ꓟ ꓗ ꓫꓵ ꓕꓲ ꓟ ꓔꓯ ꓥ ꓟꓽ ꓒꓵꓽ ꓞꓳ ꓞꓳ ꓐꓰ ꓞꓳ ꓑ ꓤ ꓐꓰ ꓤ ꓟꓶ ꓤ ꓧꓳꓹ ꓡꓰ ꓠꓬ ꓟꓽ ꓢꓲ ꓟꓽ ꓫꓬ ꓬꓰ ꓢꓲ ꓠꓬꓲ ꓖꓳ ꓗꓪ ꓐꓰ ꓤ ꓠꓱ ꓙꓳ ꓡꓰ ꓗꓸ ꓠꓯꓸ ꓢꓲ ꓠꓬꓲ ꓡꓰ ꓧꓳꓽ ꓒꓳ ꓧꓳꓽ ꓛꓲ ꓢꓲ ꓠꓬꓲ ꓮ ꓕꓱ ꓟ ꓮ ꓐꓽ ꓟꓳ ꓕꓱ ꓡꓱ ꓗꓷ ꓡꓰ ꓐꓳ ꓛꓬ ꓡꓰ ꓐꓳ ꓐꓯ ꓢꓲ ꓠꓬꓲ ꓝꓲ ꓪꓽ ꓘꓴ ꓢꓴ ꓗꓪ ꓐꓯ ꓖꓶ ꓢꓲ ꓠꓬꓲ ꓡꓯꓼ ꓒ ꓝꓸ ꓖꓶ ꓠꓬꓲ ꓐꓰ ꓠꓬꓲ ꓟ ꓚꓱꓹ ꓟ ꓑꓮꓲ ꓕꓱ ꓡꓱ ꓐꓰ ꓣꓱꓽ ꓬꓰ ꓟ ꓠꓬ ꓜꓳꓽ ꓠꓬ ꓜꓳꓽ ꓡꓳ꓿ ꓖꓳ ꓡꓱ ꓥ ꓟꓲ ꓠꓴ ꓔꓯ ꓠꓻ ꓓꓴ ꓕꓲ ꓟ ꓓꓴ ꓡꓰꓳ ꓥ꓿ ꓠꓴ ꓫꓵꓻ ꓗꓪ ꓛꓲ ꓠꓴ ꓠꓲꓹ ꓟ ꓠꓯꓸꓼ ꓗꓪ ꓠꓻ ꓓꓴ ꓕꓲ ꓟ ꓓꓴ ꓞꓹ ꓡꓳ꓿ ꓠꓴ ꓗꓹ ꓛꓲ ꓟꓽ ꓐ ꓡ ꓖꓶ ꓡ ꓐꓳ ꓕꓲ ꓠꓬꓲ ꓕꓲ ꓪꓽ ꓠꓬꓲ ꓟ ꓚꓱꓹ ꓟ ꓕꓲ ꓟ ꓟ ꓠꓬ ꓪꓴ-ꓢ ꓟꓲꓽ ꓙꓬ ꓞꓳ ꓤ ꓟꓲꓽ ꓙꓬ ꓘꓴ ꓜꓲ ꓞꓳ ꓬꓲ ꓡꓲ ꓬꓲ ꓒꓰꓼ ꓙꓳˍ ꓟ ꓡꓰ ꓐꓰ ꓖꓪ ꓙꓱ ꓖꓪ ꓟꓴ ꓙꓽ ꓙ ꓖꓶ ꓢꓴ ꓮꓽ ꓙꓵ ꓕꓱ ꓡꓱ ꓐꓲ ꓐꓲ ꓜꓲꓼ ꓜꓲꓼ ꓡꓰ ꓐꓰ ꓢꓲꓽ ꓢꓲ ꓫꓬ ꓫꓬ ꓡꓰ ꓐꓰ ꓕꓱ ꓣꓱꓽ ꓠ ꓗꓹ ꓡꓳ꓿ ꓪꓽ ꓗꓴ ꓓꓴ ꓢꓲ ꓒꓽ ꓬꓰ-ꓢꓴ ꓙꓲ-ꓢꓴ ꓠꓬ ꓟꓯꓸ ꓡꓯꓸ ꓒ ꓥ ꓡꓳ꓿ ꓢꓲ ꓒꓽ ꓬꓰ-ꓢꓴ ꓙꓲ-ꓢꓴ ꓠꓬ ꓢꓲꓽ ꓫꓬ ꓡꓳ꓿ ꓠꓬꓲꓸ ꓠꓬꓲ ꓣꓳ ꓘꓴ ꓞꓳ ꓢꓴ ꓠꓬ ꓟꓯꓸ ꓡꓯꓸ ꓟ ꓥ ꓡꓳ꓿ ꓟꓯꓸ ꓡꓯꓸ ꓟ ꓥ ꓟ ꓗꓴ ꓓꓴ ꓠꓬꓲ ꓣꓳ ꓥ ꓟꓲ ꓢꓲꓽ ꓢꓲ ꓫꓬ ꓫꓬ ꓡꓰ ꓐꓰ ꓠꓬꓲ ꓟ ꓚꓱꓹ ꓟ ꓗ ꓫꓵ ꓕꓲ ꓟ ꓔꓯ ꓣꓳ ꓕꓱ ꓡꓱ ꓐꓰ ꓒꓵꓽ ꓞꓳ ꓠꓹ ꓟ ꓥ ꓡꓳ꓿ ꓟꓽ ꓕꓲ ꓓꓳ 19 ꓕꓱ 6 ꓞꓲ ꓗꓪ ꓠꓬ ꓬꓲ ꓪꓽ ꓠꓽ ꓝꓮꓲ ꓠꓬꓲ ꓣꓳ ꓟꓽ ꓥ ꓕꓲ ꓧꓪ ꓡꓰ ꓥꓳ꓿ ꓖꓳ ꓡꓱ ꓠꓬꓲ ꓪꓴ-ꓢ ꓡꓰ ꓚꓱꓹ ꓔ ꓟ ꓔꓯ ꓞꓳ ꓤ ꓡꓰ ꓗꓽ ꓗꓹ ꓗꓷ ꓝꓲ꓿ ꓠꓬꓲꓸ ꓠꓬꓲ ꓟ ꓦꓬꓼ ꓠꓬꓲ ꓗꓪ ꓪꓴ-ꓢ ꓟꓲꓽ ꓙꓬ ꓞꓳ ꓤ ꓟꓲꓽ ꓙꓬ ꓗꓪ ꓚꓱꓹ ꓔ ꓥ ꓟꓲ ꓟꓲ ꓠꓯ ꓗꓪ ꓟ ꓦꓯꓸ ꓠꓲꓹ ꓙꓵꓽˍ ꓟ ꓬꓲ ꓫꓵꓽ ꓬꓲ ꓙꓰ ꓟ ꓢꓲꓽ ꓟꓽ ꓫꓬ ꓬꓰˍ ꓟ ꓑꓶꓸ ꓓꓴ ꓠꓬꓲ ꓦꓲ ꓗꓪ ꓡꓰˍ ꓟ ꓮꓽ ꓟꓬꓹ ꓕꓱ ꓡꓱ ꓐꓰ ꓙꓳˍ ꓡꓳ꓿ ꓖꓳ ꓟ ꓑꓶꓸ ꓓꓴ ꓢꓳ-ꓡꓳ-ꓟꓳ ꓡꓰ ꓐꓯˍ ꓟ 2 ꓕꓱ 16 ꓝꓲꓸ ꓗꓪ ꓢꓳ-ꓡꓳ-ꓟꓳ ꓟꓴꓽ ꓗꓪ 2 ꓕꓱ 16 ꓝꓲꓸ ꓗꓪ ꓥꓪ ꓠꓲꓹ ꓠꓵ ꓒ ꓠꓬ ꓥꓪ ꓔꓯ ꓟ ꓥ ꓢꓲ ꓥꓪ ꓟꓲ ꓬꓲ ꓔꓯ ꓟ ꓥ ꓡꓳ꓿ ꓠꓬꓲ ꓟ ꓚꓱꓹ ꓟ ꓗ ꓫꓵ ꓣꓱꓽ ꓗꓷ ꓕꓯ ꓠꓬ ꓙꓲ-ꓢꓴ ꓢꓲ ꓤ ꓦꓲ ꓘꓳꓼ ꓒꓲꓼ ꓡ ꓟ ꓥꓳ꓿ ꓙꓲ-ꓢꓴ ꓢꓲ ꓤ ꓦꓲ ꓘꓳꓼ ꓒꓲꓼ ꓡ ꓕꓯ ꓠꓬ ꓣꓳ ꓕꓲ ꓤꓶ ꓠꓯꓸꓼ ꓗꓪ ꓦꓲ ꓘꓳꓼ ꓐꓴ ꓟ ꓠꓯꓸꓼ ꓗꓪ ꓠꓵꓻ ꓠꓲꓹ ꓪꓴ-ꓢ ꓬꓲ ꓠꓵꓻ ꓠꓲꓹ ꓗꓪ ꓐꓰ ꓞꓳ ꓙꓳ ꓤꓶ ꓡꓳꓹ ꓬꓰ ꓝꓲ ꓠꓹ ꓟ ꓐꓱ ꓶ ꓕꓱ ꓡꓱ ꓐꓰ ꓐꓯ ꓔ ꓟ ꓔꓯ ꓣꓳ ꓕꓱ ꓡꓱ ꓐꓰ ꓡꓳꓸ ꓟꓳˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓠꓬꓲ ꓟ ꓚꓱꓹ ꓕꓯ ꓣꓳ ꓘꓴ ꓞꓳ ꓟ ꓟꓲ ꓡꓳꓸ ꓒ ꓐꓴ ꓡꓰ ꓟꓯꓸ ꓡꓯꓸ ꓒ ꓔꓯ ꓠ ꓠꓬꓲ ꓚꓳˍ ꓟ ꓪꓵꓽ ꓘꓶꓽ ꓖꓶ ꓚꓳˍ ꓟ ꓖꓶ ꓞꓲ ꓡꓳ꓿ ꓟꓯꓸ ꓡꓯꓸ ꓟ ꓡꓯꓸ ꓥ ꓟꓲ ꓬꓲ ꓔꓯ ꓠ ꓠꓬꓲ ꓚꓳˍ ꓟ ꓪꓵꓽ ꓘꓶꓽ ꓖꓶ ꓚꓳˍ ꓟ ꓡꓰ ꓞꓲ ꓖꓶ ꓞꓲ ꓡꓳ꓿ ꓖꓳ ꓟ ꓡꓰ ꓟꓽ ꓞꓲ ꓠꓬ ꓬꓲ ꓪꓽ ꓔꓯ ꓡꓯꓼ ꓒꓯꓹ ꓝꓸ ꓔꓳ ꓡꓰ ꓗꓸ ꓠꓯ ꓟꓲꓽ ꓡꓳꓸ ꓟꓸ ꓒ ꓡꓰ ꓮ ꓡꓲ ꓐꓯ ꓡꓳ ꓐꓯ ꓠꓬ ꓠꓬꓲꓸ ꓠꓬꓲ ꓟꓯꓸ ꓡꓯꓸ ꓒ ꓐꓰ ꓟꓯꓸ ꓡꓯꓸ ꓟ ꓠꓴ ꓪꓽ ꓠꓬꓲꓽ ꓣꓳ ꓪꓵꓽ ꓘꓶꓽ ꓖꓶ ꓗꓷ ꓟ ꓖꓳ ꓟ ꓮꓽ ꓟ ꓧꓶꓸ ꓕꓯ ꓒꓳꓹ ꓠꓬ ꓖꓳ ꓕꓲ ꓟ ꓔꓯ ꓪꓴ-ꓢ ꓙꓱꓽ ꓘꓶꓽ ꓶꓻ ꓡꓰ ꓝꓲ ꓐꓯ ꓡꓳ꓿ ꓕꓱ ꓟ ꓠꓬ ꓮꓸ ꓓꓲꓽ ꓙꓲ ꓣꓳ ꓓꓴ ꓮꓸ ꓓꓲꓽ ꓠꓯꓸ ꓟ ꓪꓴ-ꓢ ꓐꓯ ꓘꓶ ꓥ ꓡꓳ꓿ ꓠꓴ ꓪꓽ ꓦꓲ ꓘꓴꓽ ꓔꓯ ꓪꓴ-ꓢ ꓟꓲꓽ ꓙꓬ ꓞꓳ ꓤ ꓟꓲꓽ ꓙꓬ ꓗꓪ ꓚꓱꓺ ꓔ ꓟ ꓕꓱ ꓟ ꓠꓯ ꓞꓳ ꓤ ꓡꓰ ꓕꓽ ꓧꓹ ꓖꓶ ꓝꓲ ꓐꓯ ꓟ ꓠꓬ ꓕꓱ ꓟ ꓔꓯ ꓐꓯ ꓟ ꓥ ꓡꓳ꓿ ꓖꓳ ꓟ ꓑꓳꓸ ꓓꓴ ꓠꓬꓲ ꓠꓬꓲꓸ ꓠꓬꓲ ꓣꓳ ꓪꓴ-ꓢ ꓐꓯ ꓘꓶ ꓗꓪ ꓐꓰ ꓕꓱ ꓡꓱ ꓣꓳ ꓙꓻ ꓡꓯꓽ ꓘꓳ ꓗꓷ ꓟ ꓠꓬ ꓠꓬꓲꓸ ꓶ ꓘꓴ ꓞꓳ ꓕꓱ ꓟ ꓠꓯꓸꓼ ꓗꓪ ꓙꓲ-ꓢꓴ ꓢꓲ ꓤ ꓛꓲ ꓕꓲ ꓣꓳ ꓕꓱ ꓡꓱ ꓐꓰ ꓒꓲꓼ ꓡ ꓖꓶ ꓕꓯ ꓠꓯ ꓮ ꓡꓲ ꓫꓵꓽ ꓕꓱ ꓡꓱ ꓐꓰ ꓓꓵꓽ ꓠꓬꓲ ꓠ ꓗꓹ ꓡꓳ ꓐꓯ ꓟ ꓠꓬ ꓖꓳ ꓡꓱ ꓔꓲ ꓖꓳ ꓡꓱ ꓔꓲ ꓟ ꓥ ꓠꓬ ꓕꓱ ꓡꓱ ꓐꓰ ꓢꓲ ꓒꓽ ꓘꓶꓽ ꓫꓵꓽ ꓙꓽ ꓟ ꓥ ꓠꓬ ꓠꓬꓲꓽ ꓟ ꓚꓱꓸ ꓟ ꓗ ꓫꓵ ꓕꓱ ꓟ ꓔꓯ ꓣꓳ ꓠꓬ ꓡꓲ ꓡꓲ ꓡꓰ ꓐꓰ ꓒꓵꓽ ꓢꓲ ꓠꓬꓲ ꓣꓳ ꓞꓳ ꓙꓳ ꓔꓬ ꓠ ꓟ ꓗꓹ ꓟ ꓥ ꓡꓳ꓿ ꓖꓳ ꓠꓬꓲ ꓠꓬꓲꓸ ꓠꓬꓲ ꓪꓴ-ꓢ ꓐꓯ ꓘꓶ ꓑ ꓙꓽ ꓟꓳ ꓡꓰ ꓢꓴ ꓮꓽ ꓙꓵ ꓢꓲ ꓔꓯ ꓪꓴ-ꓢ ꓡꓰ ꓶ ꓟꓴꓽ ꓙꓳ ꓟ ꓘꓳ ꓶ ꓟ ꓝꓲ ꓢ ꓟꓳ꓿